ꓬꓲꓼ ꓤ ꓠꓬꓲ ꓤ ꓐꓴ ꓢꓲ ꓒꓽ ꓬꓰ-ꓢꓴ ꓠꓬ ꓔꓯ ꓥꓳꓽ ꓕꓱ ꓡꓰ ꓪꓰ ꓔꓯ ꓟꓴ ꓖꓶ ꓡ ꓡꓳ꓿ ꓗꓪ ꓗꓴꓷꓼ ꓐꓯ ꓟ ꓠꓬ ꓦ ꓟꓲ ꓕꓲ ꓡꓯꓼ ꓗꓪ ꓚꓵ ꓔ ꓟ ꓒꓵꓽ ꓶ ꓔꓯ ꓡ ꓞꓳ ꓕꓲ ꓣꓳ ꓧꓪ ꓟꓳ ꓡꓰ ꓟ ꓔꓯ ꓫꓱꓸ ꓡꓳ꓿ ꓬꓲ ꓠꓬ ꓒꓵꓽ ꓶ ꓖꓳ ꓟ ꓔꓯ ꓧꓪ ꓟꓳ ꓡꓰ ꓠꓬ ꓚꓵ ꓗꓷ ꓢꓲ ꓠꓬꓲ ꓬꓲ ꓔꓯ ꓙꓳ ꓟ ꓮꓽ ꓚꓵ ꓪꓴꓽ ꓗꓷ ꓢꓲ ꓒꓵꓽ ꓶ ꓖꓳ ꓟ ꓔꓯ ꓬꓲ ꓪꓴꓻ ꓡꓳ ꓐꓰ ꓔꓯ ꓟꓴ ꓖꓶ ꓡ ꓡꓳ꓿ ꓕꓲ ꓟ ꓡꓰ ꓐꓰ ꓟꓴꓽ ꓗꓪ ꓗꓴꓷꓼ ꓐꓯ ꓟ ꓠꓬ ꓡꓳ ꓒꓵꓽ ꓡꓳꓸ ꓢꓲꓽ ꓧꓪ ꓢꓴ ꓔꓯ ꓫꓱꓸ ꓡꓳ꓿ ꓬꓲ ꓠꓬ ꓮꓽ ꓘꓶꓸ ꓒꓵꓽ ꓟ ꓡꓳ ꓒꓵꓽ ꓡꓳꓸ ꓢꓲꓽ ꓔꓯ ꓟꓳꓻ ꓡꓰ ꓕꓯ ꓬꓲ ꓙꓳ ꓟ ꓮꓽ ꓚꓵ ꓪꓴꓽ ꓗꓷ ꓢꓲ ꓠꓬꓲ ꓖꓳ ꓟ ꓔꓯ ꓪꓴꓻ ꓡꓳ ꓐꓰ ꓬꓲ ꓡꓰ ꓐꓯ ꓡꓳ꓿ ꓗꓳ ꓡꓱ ꓠꓬꓲ ꓔꓯ ꓥꓳꓽ ꓕꓲ ꓠꓬꓲꓽ ꓚꓱꓹ ꓟ ꓔꓯ ꓣꓳ ꓡꓳꓸ ꓠꓬꓲ ꓕꓯ ꓬꓲ ꓢꓲ ꓠꓬ ꓕꓲ ꓡꓲ ꓡꓰ ꓥꓳ꓿ ꓮꓸ ꓫꓵ ꓥ ꓡ ꓐꓯ ꓠꓬ ꓟꓴꓽ ꓗꓪ ꓗꓴꓷꓼ ꓐꓯ ꓟ ꓠꓬ ꓮꓽ ꓙꓵ ꓟ ꓕꓲ ꓢꓲ ꓒꓵꓽ ꓟ ꓥ ꓡꓳ꓿ ꓔꓯ ꓥꓳꓽ ꓡꓳ ꓒꓵꓽ ꓡꓳꓸ ꓢꓲꓽ ꓐꓯ ꓟ ꓠꓬ ꓡꓳ ꓟꓬꓱꓽ ꓥꓳꓽ ꓠꓬ ꓑꓽ ꓡꓯ ꓐꓰ ꓐꓯ ꓟ ꓠꓬ ꓡꓳ ꓒꓵꓽ ꓡꓳꓸ ꓢꓲꓽ ꓥ ꓕꓯ ꓑꓳꓸ ꓠꓬ ꓒꓵꓽ ꓫꓵꓽ ꓡꓰ ꓥꓳ꓾ ꓜꓲꓻ ꓫꓵꓽ ꓡꓰ ꓥꓳ꓿ ꓗꓳ ꓡꓳ ꓐꓯ ꓥ ꓟꓲ ꓕꓯ ꓟ ꓕꓯ ꓫꓵ ꓗꓪ ꓜꓲꓻ ꓓꓰ ꓡꓰ ꓟ ꓧꓹ ꓓꓰ ꓡꓰ ꓟ ꓕꓲ ꓢꓲꓽ ꓙꓳ ꓡꓳ꓿ ꓖꓳ ꓟ ꓔꓯ ꓡꓳ ꓒꓵꓽ ꓡꓳꓸ ꓢꓲꓽ ꓧꓪ ꓒ ꓟꓳꓻ ꓡꓰ ꓢꓲ ꓠꓬꓲ ꓬꓲ ꓙꓳ ꓟ ꓮꓽ ꓙꓵ ꓪꓴꓽ ꓗꓷ ꓢꓲ ꓖꓳ ꓟ ꓔꓯ ꓪꓴꓻ ꓡꓳ ꓐꓰ ꓐꓯ ꓡꓳ꓿ ꓗꓳ ꓡꓱ ꓠꓬꓲ ꓬꓲꓼ ꓤ ꓠꓬꓲ ꓤ ꓐꓴ ꓟꓲ ꓠꓯ ꓕꓱ ꓟ ꓗꓪ ꓠꓬ ꓮꓸ ꓫꓵ ꓟꓲ ꓜꓲꓻ ꓫꓵꓽ ꓥꓳ꓿ ꓪꓴ-ꓢ ꓚꓰꓼ ꓔ ꓟ ꓮꓸ ꓫꓵ ꓟꓲ ꓧꓹ ꓫꓵꓽ ꓥꓳ꓿ ꓗꓳ ꓡꓱ ꓐꓯ ꓥ ꓟꓲ ꓕꓱ ꓟ ꓕꓯꓽ ꓢꓲ ꓧꓹ ꓫꓵꓽ꓾ ꓕꓱ ꓟ ꓕꓯꓽ ꓢꓲ ꓐꓲ ꓫꓵꓽ꓾ ꓕꓱ ꓟ ꓕꓯꓽ ꓢꓲ ꓜꓲꓻ ꓫꓵꓽ ꓕꓲ ꓫꓵꓽ ꓙꓳ ꓡꓳ꓿ ꓕꓱ ꓟ ꓠꓬ ꓟꓴꓽ ꓗꓪ ꓗꓴꓷꓼ ꓥꓳ꓿ ꓢꓲ ꓒꓽ ꓬꓰ-ꓢꓴ ꓣꓳ ꓔꓯ ꓐꓯ ꓟꓴ ꓖꓶ ꓠꓲꓹ ꓫꓵ ꓟ ꓠꓬ ꓬꓲ ꓢꓲ ꓕꓱ ꓡꓱ ꓥꓳ꓿ ꓦ ꓟꓲ ꓗꓪ ꓟꓲꓽ ꓬꓰ-ꓢꓴ ꓒꓵꓽ ꓶ ꓔꓯ ꓟꓳꓻ ꓡꓰ ꓕꓯ ꓬꓲ ꓔꓯ ꓙꓳ ꓟ ꓮꓽ ꓙꓵ ꓪꓴꓽ ꓗꓷ ꓢꓲ ꓠꓬꓲ ꓒꓵꓽ ꓶ ꓖꓳ ꓟ ꓔꓯ ꓧꓪ ꓟ ꓡꓰ ꓐꓰ ꓣꓳ ꓥ ꓟꓲ ꓣꓳ ꓔꓯ ꓙꓳ ꓟ ꓮꓽ ꓙꓵ ꓟ ꓢꓲ ꓟꓴ ꓞꓲ ꓟꓴꓽ ꓗꓪ ꓗꓴꓷꓼ ꓔꓯ ꓠꓲꓹ ꓥꓳ ꓠꓹ ꓟ ꓢꓲ ꓫꓬ ꓕꓳ ꓗꓪ ꓐꓰ ꓣꓳ ꓔꓯ ꓐꓯ ꓟꓴ ꓖꓶ ꓡ ꓔꓬ ꓟ ꓥ ꓡꓳ꓿ ꓟꓸ ꓟꓲ ꓕꓲ ꓟ ꓠꓬ ꓢ ꓠꓯ ꓣꓳ ꓠ ꓠꓹ ꓪ ꓟ ꓢꓲ ꓒꓽ ꓦꓲ ꓠꓬꓲ ꓗꓪ ꓣꓳ ꓠ ꓠꓹ ꓪ ꓟ ꓟ-ꓕꓲ ꓕꓳ ꓶ 13 ꓕꓱ 44 ꓝꓲ ꓗꓪ ꓐꓰ 52 ꓝꓲ ꓗꓪ ꓓꓵꓽ ꓟ ꓟꓸ ꓟꓲ ꓥ ꓡꓳ꓿ ꓗꓳ ꓡꓱ ꓠꓬꓲ ꓣꓳ ꓓꓵꓽ ꓙꓽ ꓓꓴ ꓠꓬ ꓟꓴꓽ ꓗꓪ ꓗꓴꓷꓼ ꓔꓯ ꓟꓶ ꓠꓹ ꓟ ꓐꓱ ꓶ ꓐꓯ ꓟ ꓠꓬ ꓮꓽ ꓙꓵ ꓪꓴꓽ ꓗꓷ ꓠ ꓗꓹ꓿ ꓮꓸ ꓫꓵ ꓑꓶꓸ ꓓꓴ ꓥ ꓐꓯ ꓠꓬ ꓟꓴꓽ ꓗꓪ ꓗꓴꓷꓼ ꓠꓬ ꓟꓽ ꓒꓲꓼ ꓬꓲ ꓬꓲ ꓒꓵꓽ ꓠꓯꓸ ꓡꓳ꓿ ꓟꓴꓽ ꓗꓪ ꓗꓴꓷꓼ ꓐꓯ ꓟ ꓠꓬ ꓬꓲ ꓒꓵꓽ ꓠꓯꓸ ꓟ ꓑꓶꓸ ꓓꓴ ꓣꓳ ꓔꓯ ꓙꓳ ꓟ ꓮꓽ ꓙꓵ ꓪꓴꓽ ꓗꓷ ꓠ ꓗꓹ ꓡꓳ꓿ ꓣꓳ ꓔꓯ ꓙꓳ ꓟ ꓮꓽ ꓙꓵ ꓪꓴꓽ ꓗꓷ ꓐꓯ ꓟ ꓠꓬ ꓮꓸ ꓫꓵ ꓔꓯ ꓐꓯ ꓡ꓿ ꓟꓴꓽ ꓗꓪ ꓗꓴꓷꓼ ꓔꓯ ꓟꓽ ꓢꓷꓸ ꓧꓶꓸ ꓕꓯ꓾ ꓪꓴ-ꓢ ꓔꓯ ꓟꓽ ꓢꓷꓸ ꓧꓶꓸ ꓕꓯ ꓠꓬ ꓣꓳ ꓟꓬꓱꓽ ꓬꓰ ꓟ꓾ ꓣꓳ ꓞꓳ ꓙꓳ ꓟ꓾ ꓣꓳ ꓬꓰ ꓟ ꓮꓽ ꓙꓵ ꓠꓬ ꓠꓽ ꓑ ꓕꓲ ꓡꓰ ꓥꓳ꓿ ꓮꓸ ꓫꓵ ꓥ ꓟꓲ ꓧꓶꓸ ꓕꓯ ꓬꓰ ꓓꓴ ꓥꓳ꓿ ꓖꓳ ꓡꓱ ꓐꓯ ꓥ ꓟꓲ ꓪꓴ-ꓢ ꓔꓯ ꓢꓷꓸ ꓡꓰ ꓗꓸ ꓠꓯꓸ ꓕꓲ ꓚꓱꓹ ꓐꓯ ꓠꓬ ꓟꓴꓽ ꓗꓪ ꓗꓴꓷꓼ ꓒꓵꓽ ꓶ ꓔꓯ ꓟꓳꓻ ꓡꓰ ꓗꓸ ꓠꓯꓸ ꓠꓬ ꓣꓳ ꓬꓰ ꓔꓬ ꓟ ꓮꓽ ꓙꓵ꓾ ꓞꓳ ꓙꓳ ꓟ ꓮꓽ ꓙꓵ ꓠꓬ ꓟꓴꓽ ꓗꓪ ꓗꓴꓷꓼ ꓗꓴꓷꓼ ꓐꓰ ꓔꓯ ꓡꓯꓽ ꓘꓳ ꓕꓯ ꓗꓸ ꓠꓯꓸ ꓢꓲ ꓗꓪ ꓙꓲ ꓡꓰ ꓠꓹ ꓟ ꓬꓰ ꓠ ꓗꓹ ꓡꓳ ꓐꓰ ꓣꓳ ꓔꓯ ꓫꓬꓼ ꓖꓶ ꓡ ꓟ ꓥ ꓡꓳ꓿ ꓟꓴꓽ ꓗꓪ ꓗꓴꓷꓼ ꓐꓰ ꓔꓯ ꓖꓶ ꓠꓬ ꓮꓸ ꓫꓵ ꓟꓲ ꓟꓴꓽ ꓗꓪ ꓗꓴꓷꓼ ꓔꓯ ꓗꓽ ꓟꓽ ꓟꓶ꓿ ꓕꓲ ꓟ ꓡꓰ ꓐꓰ ꓣꓳ ꓥ ꓟꓲ ꓪꓴ-ꓢ ꓟꓬꓱꓽ ꓬꓰ ꓟ ꓟꓴꓽ ꓗꓪ ꓗꓴꓷꓼ ꓐꓱ ꓶ ꓫꓬꓼ ꓕꓱ ꓟ ꓐꓰ ꓔꓯ ꓡꓯꓽ ꓘꓳ ꓠꓬ ꓠꓱꓸ ꓐꓯꓼ ꓮꓸ ꓫꓵ ꓟꓲ ꓕꓲ ꓟꓬꓱꓽ ꓡꓰ ꓞꓲ ꓒꓵꓽˍ ꓫꓵꓽ ꓜꓲꓻˍ ꓫꓵꓽ ꓟꓽ ꓙꓳ꓿ ꓖꓳ ꓡꓱ ꓠꓬꓲ ꓟꓴꓽ ꓗꓪ ꓗꓴꓷꓼ ꓕꓱ ꓟ ꓔꓯ ꓟꓶ ꓡꓰ ꓠꓹ ꓟ ꓐꓱ ꓶ ꓠꓬꓲꓸ ꓠꓬꓲ ꓠꓴ ꓥꓪ ꓜꓽ ꓜꓲꓼ ꓔ ꓐꓹ ꓟ ꓓꓵꓽ ꓙꓽ ꓠꓬꓲ ꓡꓯ꓿ ꓥꓪ ꓣꓳ ꓕꓲ ꓠꓬꓲ ꓕꓲ ꓠꓬꓲ ꓞꓳ ꓙꓳ ꓔꓬ ꓟ ꓗꓪ ꓚꓱ ꓚꓱ ꓒꓵꓽ ꓶ ꓥ ꓟ ꓚꓱ ꓚꓱ ꓜꓲ ꓖꓴ ꓥ ꓟ ꓪꓴ-ꓢ ꓔꓯ ꓣꓳ ꓮ ꓡꓲ ꓗꓷ ꓞꓲ ꓔꓬ ꓖꓴ ꓖꓶˍ ꓡ꓿ ꓟꓴꓽ ꓗꓪ ꓗꓴꓷꓼ ꓠꓬ ꓒꓵꓽˍ ꓟ ꓒꓵꓽ ꓶ ꓥ ꓟ ꓡꓰ ꓐꓰ ꓒꓵꓽˍ ꓟ ꓡꓳ ꓒꓵꓽ ꓡꓳ ꓢꓲꓽ ꓥ ꓟ ꓡꓰ ꓐꓰ ꓣꓳ ꓔꓯ ꓙꓳˍ ꓟ ꓮꓽ ꓙꓵ ꓪꓴꓽ ꓗꓷ ꓠꓹ ꓟ ꓠꓴ ꓠꓲꓹ ꓫꓵˍ ꓡ ꓟ ꓠꓬꓲꓸ ꓠꓬꓲ ꓓꓵꓽ ꓙꓽ ꓓꓴ ꓥꓳ꓿ ꓮ ꓣꓳ ꓮꓽ ꓙꓵ ꓢꓲ ꓒꓽ ꓬꓰ-ꓢꓴ ꓔꓯ ꓙꓵꓻ ꓢꓴ ꓮꓽ ꓙꓵ ꓠꓬ ꓡꓳ ꓒꓵꓽ ꓡꓳ ꓢꓲꓽ ꓧꓪ ꓔꓬ ꓢꓴ ꓡꓰ ꓐꓰ ꓥꓳ꓿ ꓜꓲꓻˍ ꓟ ꓡꓳ ꓒꓵꓽ ꓡꓳ ꓢꓲꓽ ꓠꓬ ꓪꓴ-ꓢ ꓡꓰ ꓥꓳ ꓐꓯˍ ꓟ ꓣꓳ ꓔꓯ ꓢꓲꓽ ꓫꓬ ꓕꓳ ꓗꓪ ꓐꓰ ꓐꓯ ꓟꓴ ꓖꓶ ꓡ ꓡꓳ꓿ ꓮ ꓡꓲꓳ ꓐꓯ ꓠꓬ ꓡꓳ ꓒꓵꓽ ꓡꓳ ꓢꓲꓽ ꓥ ꓕ ꓑꓳꓸ ꓠꓬ ꓜꓲꓻˍ ꓫꓵꓽ ꓡꓳ ꓥꓳ꓾ ꓐꓲꓻ ꓫꓵꓽ ꓡꓳ ꓥꓳ꓿ ꓖꓳ ꓡꓱ ꓐꓯ ꓥ ꓟꓲ ꓕꓱ ꓟ ꓘꓳ ꓠꓯꓸꓼ ꓗꓪ ꓜꓲꓻ ꓓꓲ ꓡꓰˍ ꓟ ꓐꓲ ꓓꓲ ꓡꓰˍ ꓟ ꓧꓹ ꓓꓲ ꓡꓰˍ ꓟ ꓠꓬ ꓪꓴ-ꓢ ꓗꓴꓷꓼ ꓥꓳ ꓐꓯˍ ꓟ ꓣꓳ ꓔꓯ ꓢꓷꓸ ꓞꓲ ꓠꓲꓹ ꓫꓵˍ ꓟ ꓥ ꓡꓳ꓿ ꓖꓳ ꓡꓱ ꓠꓬꓲ ꓤ ꓠꓬꓲ ꓤ ꓐꓴ ꓮ ꓣꓳ ꓚꓲ ꓛꓬ ꓠꓲꓹ ꓟ ꓠꓯꓸꓼ ꓗꓪ ꓟꓴꓽ ꓗꓪ ꓗꓴꓷꓼ ꓖꓳ ꓟ ꓔꓯ ꓕꓯ ꓟꓲ ꓓꓵꓽ ꓙꓽ ꓔ ꓢꓲ ꓠꓬꓲ ꓟꓴꓽ ꓗꓪ ꓗꓴꓷꓼ ꓖꓳ ꓟ ꓐꓰ ꓔꓯ ꓡꓯꓽ ꓘꓳ ꓓꓴ ꓓꓳ ꓡ ꓕꓯ ꓟꓴꓽ ꓗꓪ ꓗꓴꓷꓼ ꓔꓯ ꓡꓰ ꓢꓲ ꓠꓹ ꓟ ꓟꓴꓽ ꓗꓪ ꓗꓴꓷꓼ ꓐꓰ ꓠꓱꓸ ꓐꓯꓼ ꓟꓬꓱꓽ ꓣꓳ ꓞꓳ ꓙꓳˍ ꓟ ꓟꓬꓱꓽ ꓐꓰ ꓙꓱꓼ ꓡꓯꓽ ꓘꓳˍ ꓟ ꓦꓬꓼ ꓠꓬꓲ ꓓꓳ ꓡ ꓕꓯ ꓟꓴꓽ ꓗꓪ ꓗꓴꓷꓼ ꓔꓯ ꓛꓱꓽ ꓦꓰꓼ ꓗꓴꓸ ꓠꓹ ꓟ ꓗꓪ ꓗꓴꓷꓼ ꓐꓱ ꓶ ꓫꓬꓼ ꓕꓵꓼ ꓗꓴꓸ ꓠꓹ ꓟ ꓣꓳ ꓫꓬꓼ ꓕꓵꓼ ꓙꓲ ꓡꓯ ꓖꓳ ꓡꓱ ꓠꓬ ꓕꓲ ꓞꓲꓼ ꓕꓲ ꓑ ꓒꓵꓽˍ ꓟ ꓒꓵꓽ ꓶ ꓖꓳ ꓟ ꓣꓳ ꓐꓱ ꓶ ꓒꓵꓽ ꓡ ꓥꓳ꓿ ꓗꓪ ꓗꓴꓷꓼ ꓠꓬ ꓣꓳ ꓐꓱ ꓶ ꓒꓵꓽ ꓡ ꓥꓳ ꓟ ꓢꓯꓼ ꓕꓳ ꓗꓪ ꓐꓰ ꓣꓳ ꓔꓯ ꓐꓯ ꓟꓴ ꓖꓶ ꓡ ꓔꓬ ꓡꓳ꓿ ꓮꓽ ꓙꓵ ꓢꓴ ꓢ ꓟꓳ꓿